ꓣꓳ ꓤꓲ ꓗꓪ ꓮꓽ ꓘꓶꓸ ꓫꓸ ꓙꓱ ꓟꓶꓽ ꓙꓰ ꓓꓴ ꓔꓳꓹ ꓜꓳꓽ ꓠꓬꓲˍ ꓟꓽ ꓥ ꓡ꓿ ꓠꓲꓹ ꓟ ꓐꓶꓽ ꓡꓰ ꓠ ꓞꓲ ꓫꓸ ꓙꓱ ꓢꓲ ꓮꓸ ꓫꓵ ꓔꓯˍ ꓟꓲ ꓬꓰ ꓟꓽ ꓐ ꓡ꓿ ꓮ ꓡꓲ ꓬꓰˍ ꓟꓲ ꓧꓪꓸ ꓟꓽ ꓘꓴ ꓫꓵꓽ ꓕꓲ ꓖ ꓕꓲ ꓔꓳꓸ ꓣꓳ ꓤꓲ ꓗꓪ ꓔꓳꓹ ꓜꓳꓽ ꓠꓬꓲˍ ꓟꓽ ꓥ ꓡ꓿ ꓖꓳ ꓕꓯ ꓠꓽ ꓣꓳ ꓠꓬ ꓣꓳ ꓤꓲ ꓠꓬ ꓮ ꓡꓲ ꓥ ꓡ꓿ ꓥꓪ ꓡꓰ ꓞꓲ ꓫꓸ ꓙꓵˍ ꓫꓵꓽ ꓟꓲ ꓠꓯ ꓗꓪ ꓟꓽ ꓙꓳ ꓒꓲꓳ ꓐꓰ ꓓꓵꓽ ꓙꓽ ꓠꓬꓲ ꓗꓴˍ ꓡꓳ꓿ ꓚꓱ ꓚꓱ ꓐꓯ ꓠꓬ ꓠꓲꓹ ꓫꓸ ꓟꓬ ꓫꓸ ꓓꓴ ꓕꓱ ꓟ ꓠꓬ ꓣꓳ ꓐꓱ ꓶ ꓜꓲ ꓖꓴ ꓙꓳ ꓓꓴ ꓥ ꓡꓳ꓿ ꓔꓯ ꓥꓳꓽ ꓐꓯ ꓠꓬ ꓐꓳꓼ ꓡꓳ ꓐꓰ ꓐꓯ ꓟ ꓗꓸ ꓡ ꓐꓴꓽ ꓡꓳ ꓟꓽ ꓒꓬꓱꓼ ꓡ ꓕꓯ ꓐꓲꓽ ꓓꓰ ꓗꓪ ꓐꓰ ꓓꓳ ꓡ ꓪˍ ꓡꓳ꓿ ꓬꓲ ꓔꓯ ꓑꓲꓸ ꓞꓹ ꓟ ꓬꓲ ꓗꓴ ꓝꓲ ꓗꓪ ꓐꓰ ꓬꓲ ꓝꓲꓸ ꓛꓬ ꓫꓬꓼ ꓕꓵꓼ ꓢꓲ ꓓꓳ ꓡ ꓠꓹ ꓟ ꓬꓲ ꓫꓬꓼ ꓕꓵꓼ ꓪˍ ꓡꓳ꓿ ꓖꓳ ꓡꓱ ꓢꓲ ꓬꓲ ꓠꓬ ꓮꓽ ꓘꓶꓸ ꓐꓲꓻˍ ꓟ ꓗꓸ ꓡ ꓐꓴꓽ ꓡꓳ ꓕꓲ ꓟ ꓒꓬꓱꓼ ꓡ ꓢꓲ ꓠꓬꓲ ꓟꓵꓽ ꓪꓴꓽ ꓗꓪ ꓐꓬꓱꓻ ꓬꓰ ꓘꓪ ꓟ ꓗꓸ ꓡ ꓐꓴꓽ ꓡꓳ ꓕꓲ ꓟ ꓒꓬꓱꓼ ꓡ ꓟꓳ꓿ ꓖꓳ ꓡꓱ ꓠꓬꓲ ꓠꓴ ꓫꓸ ꓙꓵ ꓟꓶꓽ ꓙꓵ ꓔꓳꓹ ꓜꓳꓽ ꓔꓬ ꓕꓯ ꓕꓽ ꓙꓳ꓿ ꓠꓲꓹ ꓫꓸ ꓟꓬ ꓫꓸ ꓓꓴ ꓖꓳ ꓟ ꓔꓯ ꓟꓬ ꓔꓱꓹ ꓡꓳꓸ ꓠꓬꓲ ꓢꓲ ꓑꓶꓸ ꓑꓶꓸ ꓡꓰ ꓬꓰ ꓓꓳꓽ ꓡꓰˍ ꓥ ꓟꓲ ꓝꓮꓲ ꓕꓲ ꓧꓪꓹ ꓔꓳ ꓡ ꓢꓲ ꓫꓬꓼ ꓕꓵꓼ꓿ ꓠꓲꓹ ꓫꓸ ꓓꓴ ꓡꓰ ꓠꓴ ꓔꓯ ꓕꓽ ꓧꓪꓸ ꓡꓰ ꓝꓲ꓿ ꓠꓴ ꓡꓰ ꓠꓲꓹ ꓫꓸ ꓓꓴ ꓔꓯ ꓧꓪꓸ ꓡꓰ ꓝꓲ꓿ ꓫꓬꓼ ꓓꓴ ꓙꓳ ꓡꓰ ꓫꓬꓼ ꓕꓵꓼ꓿ ꓟꓲ ꓠꓯ ꓕꓱ ꓟ ꓠꓬ ꓬꓲꓼ ꓔ ꓔꓬ ꓢꓴ ꓐꓱ ꓶ ꓔꓬ ꓖꓴ ꓟꓽ ꓙꓳ꓿ ꓬꓲ ꓟꓽ ꓑꓶꓸ ꓢꓴ ꓐꓱ ꓶ ꓔꓬ ꓖꓴ ꓟꓽ ꓙꓳ꓿ ꓖꓳ ꓡꓱ ꓠꓬꓲ ꓬꓲꓻ ꓜꓲꓼ ꓙꓳˍ ꓟ ꓟꓬꓱꓽ ꓔꓯ ꓑꓶꓸ ꓑꓶꓸ ꓡꓰ ꓬꓰ ꓫꓬꓼ ꓕꓵꓼ꓿ ꓠꓲꓸ ꓐꓯꓼ ꓢꓴ ꓠꓴ ꓔꓯ ꓮ ꓡꓲ ꓐꓯ ꓖꓶ ꓡ ꓟ ꓔꓯ ꓠꓴ ꓕꓽ ꓓꓵꓽ ꓙꓽ꓿ ꓕꓽ ꓠ ꓠꓹ ꓬꓲ ꓪꓽ ꓔꓯ ꓕꓽ ꓙꓳ꓿ ꓣꓳ ꓬꓲꓻ ꓜꓲꓼ ꓙꓳˍ ꓟ ꓡꓰ ꓐꓰ ꓑꓶꓸ ꓑꓶꓸ ꓡꓰ ꓬꓰˍ ꓕꓯ ꓧꓪꓸ ꓡꓰˍ ꓟ ꓟꓶ ꓥꓳ꓿ ꓖꓳ ꓡꓱ ꓠꓬꓲ ꓙꓳ ꓛꓱꓽ ꓗꓴꓸˍ ꓟ ꓠꓴ ꓠꓲꓹ ꓟ ꓔꓯ ꓡꓶꓸ ꓗꓷ꓾ ꓪꓴꓻˍ ꓟ ꓠꓴ ꓠꓲꓹ ꓟ ꓔꓯ ꓡꓶꓸ ꓗꓷ꓿ ꓐꓱ ꓛꓱꓽ ꓟꓶ ꓞꓲ ꓠꓬ ꓠꓲꓸ ꓢꓴ ꓟꓸ ꓗꓪ ꓐꓰ ꓑꓱꓺ ꓘꓪ ꓡꓳ꓿ ꓬꓲ ꓘꓴꓽ ꓗꓪ ꓣꓳ ꓠꓲꓹ ꓟ ꓠꓬ ꓣꓳ ꓠꓲꓹ ꓟ ꓟꓽ ꓡꓶꓸ ꓠꓬ ꓣꓳ ꓤꓲ ꓠꓬ ꓟꓽ ꓡꓶꓸ ꓡ꓿ ꓣꓳ ꓠꓲꓹ ꓟ ꓔꓯ ꓡꓶꓸ ꓢꓲ ꓡꓰ ꓣꓳ ꓓꓵꓽ ꓙꓽ ꓙꓱ ꓔꓯ ꓡꓶꓸ ꓢꓲ ꓡꓰ ꓣꓳ ꓤꓲ ꓠꓬ ꓡꓶꓸ ꓬꓰˍ ꓟꓳ꓿ ꓐꓱ ꓛꓱꓽ ꓟꓶ ꓞꓲ ꓬꓲ ꓫꓵꓽ ꓖꓪꓽ ꓕꓲ ꓖꓽ ꓡꓰ ꓣꓳ ꓤꓲ ꓟꓽ ꓡꓶꓸ ꓙꓰ꓿ ꓖꓳ ꓡꓱ ꓠꓬꓲ ꓠꓲꓹ ꓟ ꓡꓶꓸ ꓡꓯꓼ ꓚ ꓕꓱ ꓡꓯ꓿ ꓥꓪ ꓬꓰ ꓟꓽ ꓘꓴ ꓬꓲ ꓟꓽ ꓗꓴꓸ ꓔ ꓐꓯˍ ꓟ ꓠꓲꓹ ꓟ ꓔꓯ ꓥꓪ ꓬꓰ ꓘꓴˍ ꓡꓳ꓾ ꓥꓪ ꓬꓰ ꓗꓴꓸˍ ꓡꓳ꓾ ꓥꓪ ꓬꓰ ꓐ ꓡ ꓡꓳ꓾ ꓥꓪ ꓬꓰ ꓑꓶꓸˍ ꓡꓳ ꓐꓰ ꓐꓯ ꓘꓴ ꓠ ꓞꓲ ꓫꓬꓼ ꓕꓵꓼ ꓠꓹ ꓟ ꓬꓳꓸ ꓝꓲˍ ꓡꓳ꓿ ꓢꓷꓸ ꓠꓲꓹ ꓜꓳ ꓒ ꓕꓲ ꓣꓳ ꓡꓰ ꓕꓱ ꓡꓱ ꓐꓯ ꓔ ꓡꓳ꓿ ꓠꓴ ꓚꓲꓸ ꓛꓬ ꓠꓴ ꓓꓵꓽ ꓙꓽˍ ꓕꓯ ꓥꓪ ꓠꓬ ꓬꓰ ꓘꓴˍ ꓡꓳ꓾ ꓬꓰ ꓑꓶꓸˍ ꓡꓳ ꓐꓰ ꓓꓵꓽ ꓙꓽˍ ꓥ ꓟꓲ ꓙꓳˍ ꓡꓳ꓿ ꓥꓪ ꓬꓰ ꓟꓽ ꓑꓶꓸ ꓕꓱ ꓕꓲ ꓫꓵꓽ ꓟ ꓥꓪ ꓬꓰ ꓟꓽ ꓗꓴꓸ ꓐꓰ ꓓꓵꓽ ꓙꓽˍ ꓥ ꓟꓲ ꓙꓳˍ ꓡꓳ꓿ ꓔꓱꓹˍ ꓡꓳ꓿ ꓠꓴ ꓟꓽ ꓛ ꓗꓷ꓿ ꓮ ꓡꓲꓳ ꓐꓯ ꓠꓬ ꓠꓴ ꓠꓬ ꓠꓴ ꓚꓲꓸ ꓛꓬ ꓮ ꓡꓲ ꓓꓵꓽ ꓙꓽˍ ꓠꓬ ꓮ ꓡꓲ ꓒꓬꓱꓽ ꓬꓰˍ ꓥꓳ ꓐꓰ ꓢꓷꓸ ꓠꓲꓹ ꓜꓳ ꓒ ꓕꓲ ꓣꓳ ꓡꓰ ꓐꓯ ꓔ ꓡꓳ꓿ ꓖꓳ ꓡꓱ ꓠꓬꓲ ꓣꓳ ꓠꓬ ꓣꓳ ꓓꓵꓽ ꓙꓽ ꓚꓱꓹ ꓠꓬ ꓮꓽ ꓟꓳꓸ ꓟꓳꓻ ꓗꓹ ꓠꓬ ꓣꓳ ꓞꓳ ꓫꓱꓽˍ ꓥ ꓟꓲ ꓮꓽ ꓟꓳꓸ ꓟꓳꓻ ꓗꓹ ꓥꓳ꓿ ꓣꓳ ꓓꓵꓽ ꓙꓽ ꓚꓱꓹ ꓬꓲ ꓕꓲ ꓟꓳꓻˍ ꓠꓬ ꓣꓳ ꓫꓸ ꓕꓱˍ ꓟ ꓥ ꓟꓲ ꓬꓲ ꓕꓲ ꓟꓳꓻˍ ꓥꓳ꓿ ꓣꓳ ꓮ ꓡꓲ ꓓꓵꓽ ꓙꓽˍ ꓠꓬ ꓮ ꓡꓲ ꓐꓰ ꓣꓳ ꓠꓬ ꓞꓳ ꓫꓱꓽˍ ꓟ ꓥ ꓡꓳ꓿ ꓞꓳ ꓤ ꓠꓬ ꓓꓵꓽ ꓙꓽ ꓢꓲ ꓡꓰ ꓕꓲ ꓠꓬꓲ ꓡꓰ ꓕꓲ ꓠꓬꓲ ꓡꓰ ꓞꓳ ꓙꓳ ꓔꓬ ꓡꓳ ꓟꓽ ꓥ ꓡ꓿ ꓖꓳ ꓡꓱ ꓠꓬꓲ ꓣꓳ ꓓꓵꓽ ꓙꓽ ꓙꓱ ꓔꓯ ꓡꓶꓸ꓾ ꓣꓳ ꓠꓲꓹ ꓟ ꓔꓯ ꓡꓶꓸ꓾ ꓙꓳ ꓛꓱꓽ ꓗꓷ ꓟ ꓠꓲꓹ ꓟ ꓔꓯ ꓡꓶꓸ ꓢꓲ ꓠꓬꓲ ꓡ ꓞꓳ ꓫꓱꓽ ꓕꓲ ꓣꓳ ꓒꓵꓽ ꓡ ꓠꓹ ꓟ ꓛꓬꓼ ꓕꓱ ꓙꓰˍ ꓠꓬ ꓧꓪꓸ ꓡꓰˍ ꓟ ꓟꓶ ꓥꓳ꓿ ꓣꓳ ꓔꓳꓹ ꓜꓳꓽ ꓔꓬ ꓟ ꓫꓸ ꓙꓵ ꓟꓶꓽ ꓙꓰ ꓓꓴ ꓐꓯˍ ꓟ ꓠꓬ ꓣꓳ ꓐꓱ ꓜꓲꓻ ꓓꓴ ꓥ ꓡꓳ꓿ ꓟꓲ ꓠꓯ ꓕꓱ ꓟ ꓗꓪ ꓠꓬ ꓠꓲꓹ ꓫꓸ ꓓꓴ ꓟꓽ ꓙꓳ ꓥꓳ ꓐꓯ ꓡꓰ ꓠꓬꓲ ꓗꓹ ꓞꓲꓽ ꓓꓴ ꓙꓳˍ ꓫꓵꓽ꓿ ꓟꓲ ꓠꓯ ꓕꓱ ꓟ ꓗꓪ ꓠꓬ ꓫꓸ ꓙꓵ ꓟꓶꓽ ꓙꓰ ꓓꓴ ꓐꓰ ꓕꓲ ꓪꓽ ꓓꓻˍ ꓟ ꓑꓶꓸ ꓓꓴ ꓣꓳ ꓥ ꓟꓲ ꓕꓱ ꓟ ꓔꓯ ꓮ ꓡꓲ ꓐꓰ ꓧꓪꓸ ꓡꓰ ꓠꓹ ꓟ ꓮ ꓡꓲ ꓐꓰ ꓫꓬꓼ ꓕꓱˍ ꓥ꓾ ꓓꓳꓽ ꓡꓰ ꓕꓯ ꓠꓽ ꓮ ꓡꓲ ꓐꓰ ꓔꓴ ꓡ ꓥ꓾ ꓬꓲꓼ ꓟꓶ ꓗꓷ ꓠꓽ ꓮ ꓡꓲ ꓐꓰ ꓧꓪꓸ ꓞꓲꓽ ꓡ ꓥ ꓐꓯˍ ꓟ ꓢꓷꓸ ꓡꓰ ꓠꓹ ꓢꓲ ꓕꓱ ꓟ ꓔꓯ ꓫꓬꓼ ꓕꓱ ꓙꓰˍ ꓥꓳ ꓐꓯ ꓠꓬ ꓣꓳ ꓠꓬ ꓣꓳ ꓤꓲ ꓗꓪ ꓠꓬ ꓧꓪꓸ ꓡꓰˍ ꓟ ꓟꓶˍ ꓥꓳ꓿ ꓣꓳ ꓤꓲ ꓗꓪ ꓠꓬ ꓕꓲ ꓠꓬꓲ ꓡꓰ ꓕꓲ ꓠꓬꓲ ꓞꓳ ꓫꓵꓽ ꓬꓰˍ ꓕꓯ ꓜꓲ ꓖꓴ ꓙꓳ ꓡ ꓥꓳ꓿ ꓠꓲꓹ ꓫꓸ ꓟꓬ ꓞꓹ ꓓꓴ ꓐꓯˍ ꓟ ꓠꓬ ꓜꓳꓻ ꓓꓴ ꓟꓽ ꓥ꓾ ꓤꓸ ꓓꓴ ꓟꓽ ꓥ꓿ ꓬꓲ ꓔꓯ ꓟꓬ ꓔꓱꓹ ꓡꓳꓸ ꓠꓬꓲ ꓢꓲ ꓣꓳ ꓡꓰ ꓬꓲ ꓔꓯ ꓧꓪꓸ ꓡꓰ ꓠꓹ ꓟ ꓫꓬꓼ ꓕꓱ ꓠꓹ ꓟ ꓥ ꓡꓳ꓿ ꓬꓲ ꓡꓰ ꓣꓳ ꓔꓯ ꓧꓪꓸ ꓡꓰ ꓠꓹ ꓟ ꓟꓽ ꓥ ꓐꓰ ꓣꓳ ꓠꓬ ꓫꓸ ꓙꓵ ꓟꓶꓽ ꓙꓰ ꓓꓴ ꓔꓯ ꓡꓳꓸ ꓠꓬꓲ ꓢꓲ ꓧꓪꓸ ꓡꓰ ꓘꓴ ꓢꓲ ꓠꓬꓲ ꓞꓳ ꓫꓵꓽ ꓥꓳ ꓐꓯ ꓠꓬ ꓣꓳ ꓤꓲ ꓥ ꓟꓲ ꓗꓹ ꓞꓲꓽˍ ꓥꓳ ꓐꓯˍ ꓟ ꓠꓬꓲ ꓥꓪ ꓡꓰ ꓢꓷꓸ ꓤ ꓟꓳ ꓤ ꓖꓶ ꓠꓲꓹ ꓫꓵˍ ꓡꓳ꓿ ꓬꓲ ꓢꓲ ꓔꓯ ꓢꓸ ꓟꓳ꓿